ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓶꓻ ꓙꓳ ꓫꓱꓽ ꓙꓳ ꓥꓳ꓿ ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓕꓲ ꓑ ꓢꓯꓼ ꓠꓬꓲ ꓮ ꓓꓲ ꓢꓲ ꓡꓲ ꓗꓹ ꓛꓲ ꓟ ꓠꓯ ꓠꓯ ꓗꓪ ꓪꓴ-ꓢ ꓐꓯ ꓘꓶ ꓐꓰ ꓚ ꓡꓯ ꓘꓳ ꓠꓹ ꓟ ꓐꓱ ꓬꓲ ꓚꓲ ꓔꓯ ꓘꓳ ꓣꓴ ꓟꓶ ꓟ ꓑꓳ ꓓꓴ ꓠꓬꓲ ꓬꓲ ꓙꓲ ꓖꓶ ꓡ ꓢꓴ ꓥꓳ ꓫꓴ ꓥꓳ ꓜꓴ ꓐꓰ ꓟꓸ ꓒ ꓔꓯ ꓥ ꓟꓬꓽ ꓘꓶ ꓐꓰ ꓫꓸ ꓟꓳ꓿ ꓪꓴ-ꓢ ꓣꓱꓽ ꓛꓰ ꓠꓯ ꓥ ꓟꓲ ꓫꓸ ꓟꓳ ꓐꓯ ꓖꓴ ꓟ ꓓ ꓠꓬꓲ ꓠꓬꓲ ꓠꓯ ꓠꓯ ꓣꓳ ꓕꓲ ꓡꓰ ꓐꓰ ꓪꓴ-ꓢ ꓐꓯ ꓘꓶ ꓐꓰ ꓚ ꓡꓯ ꓘꓳ ꓠꓹ ꓟ ꓐꓱ ꓬꓲ ꓕꓲ ꓟꓳ ꓣꓳ ꓔ ꓟ ꓠꓬ ꓫꓸ ꓟꓳ ꓟ ꓠꓲꓹ ꓟ ꓐꓯ ꓟ ꓬꓲ ꓕꓲ ꓟꓳ ꓗꓪ ꓐꓰ ꓢꓳ ꓙ ꓡꓯ ꓘꓳ ꓠꓲꓹ ꓫꓵ ꓟ ꓥ ꓡꓳ꓿ ꓟꓸ ꓟꓲ ꓞꓲ ꓕꓲ ꓞꓲ ꓔꓯ ꓬꓲ ꓠꓲꓹ ꓫꓵ ꓕꓲ ꓕꓱ ꓢ-ꓡꓳ-ꓠꓲ-ꓬ ꓕꓳ ꓶ 5 ꓕꓱ ꓟ 18 ꓝꓲ ꓮꓸ ꓫꓵ ꓗꓪ ꓟꓲ ꓪꓴ-ꓢ ꓔꓯ ꓫꓸ ꓟꓳ꓿ ꓮ ꓡꓲꓳ ꓐꓯ ꓠꓬ ꓕꓱ ꓟ ꓠꓽ ꓙꓲ-ꓢꓴ ꓬꓰ-ꓢꓴ ꓠꓯꓸꓼ ꓗꓪ ꓠꓴ ꓪꓽ ꓐꓱ ꓶ ꓪꓴ-ꓢ ꓠꓲꓹ ꓡꓶꓽ ꓥ ꓡꓳ꓿ ꓪꓴ-ꓢ ꓣꓱꓽ ꓛꓰ ꓔꓯ ꓣꓳ ꓫꓸ ꓟꓳ ꓠꓹ ꓟ ꓐꓱ ꓶ꓾ ꓪꓴ-ꓢ ꓣꓱꓽ ꓛꓰ ꓔꓯ ꓣꓳ ꓓꓴꓽ ꓙꓽ ꓖꓪꓽ ꓠꓬꓲ ꓠꓹ ꓟ ꓐꓱ ꓶ꓾ ꓣꓳ ꓤꓲ ꓦꓬꓼ ꓠꓬꓲ ꓗꓪ ꓕꓱ ꓡꓱ ꓐꓰ ꓢꓯꓼ ꓐꓽ ꓓꓴ ꓕꓲ ꓗꓽ ꓧꓪ ꓙꓳ ꓡ ꓗꓪ ꓢꓯꓼ ꓐꓽ ꓔꓬ ꓗꓪ ꓡꓳ꓿ ꓕꓱ ꓟ ꓔꓯ ꓣꓳ ꓝꓲ ꓓꓴ ꓒꓳ-ꓡꓳ ꓡꓰ ꓢꓷꓸ ꓟ ꓑꓳ ꓓꓴ ꓠꓬ ꓝꓲ ꓓꓴ ꓒꓳ-ꓡꓳ ꓡꓰ ꓪꓴ-ꓢ ꓣꓱꓽ ꓛꓰ ꓔꓯ ꓢꓷꓸ ꓗꓴꓸ ꓠꓹ ꓟ ꓠꓲꓹ ꓟ ꓢꓷꓸ ꓟ ꓠꓲꓹ ꓟ ꓙꓳ ꓠꓹ ꓟ ꓐꓱ ꓶ ꓬꓲ ꓠꓬꓲꓸ ꓖꓶ ꓔ ꓟ ꓟꓸ ꓟꓲ ꓞꓲ ꓥ ꓡꓳ꓿ ꓣꓳ ꓔꓯ ꓬꓲ ꓠꓬꓲꓸ ꓖꓶ ꓔꓬ ꓠꓬꓲ ꓠꓬꓲ ꓠꓯ ꓠꓯ ꓬꓲ ꓪꓴꓸ ꓕꓲ ꓕꓳ ꓗꓪ ꓐꓰ ꓢꓳ ꓙ ꓡꓯ ꓘꓳ ꓠꓲꓹ ꓫꓵ ꓟ ꓠꓬ ꓪꓴ-ꓢ ꓣꓱꓽ ꓛꓰ ꓔꓯ ꓫꓸ ꓟꓳ ꓟ ꓠꓬ ꓚꓬꓴ ꓣꓳ ꓟ ꓠꓲꓹ ꓟ ꓔꓯ ꓟꓸ ꓖꓶ ꓔꓬ ꓟ ꓥ ꓡꓳ꓿ ꓪꓴ-ꓢ ꓡꓰ ꓗꓷ ꓔ ꓟ ꓶꓼ ꓤ ꓫꓵꓸ ꓤ ꓔꓯ ꓣꓳ ꓡꓯꓼ ꓕꓲ ꓫꓸ ꓟꓳ ꓗꓴꓸ ꓠꓹ ꓟ ꓐꓱ ꓘꓶꓸ ꓐꓰ ꓬꓰ ꓙꓰ꓿ ꓪꓴ-ꓢ ꓡꓰ ꓗꓷ ꓔ ꓟ ꓶꓼ ꓤ ꓫꓵꓸ ꓤ ꓮꓽ ꓟꓬꓹ ꓐꓰ ꓙꓳ ꓬꓲ ꓖꓴ ꓟꓽ ꓓ ꓐꓯ ꓖꓴ ꓟꓽ ꓓ꓿ ꓮꓸ ꓫꓵ ꓐꓴ ꓓꓴ ꓬꓲ ꓖꓴ ꓟꓽ ꓓ ꓐꓯ ꓖꓴ ꓟꓽ ꓓ ꓐꓯ ꓠꓬ ꓣꓳ ꓜꓽ ꓥ ꓟꓲ ꓜꓽ ꓟꓬꓹ ꓡꓳ꓿ ꓓꓳꓹ ꓥ ꓟꓲ ꓓꓳꓹ ꓟꓬꓹ ꓡꓳ꓿ ꓬꓲ ꓔ ꓥ ꓟꓲ ꓬꓲ ꓔ ꓢ ꓡꓳ꓿ ꓙꓲˍ ꓥ ꓟꓲ ꓙꓲ ꓐ ꓡ ꓡ ꓐ ꓡ ꓡꓳ꓿ ꓮꓸ ꓫꓵ ꓬꓰ ꓥ ꓟꓲ ꓧꓪ ꓧꓪ ꓓꓻ ꓓꓻ ꓡꓰ ꓣꓱꓽ ꓐ ꓡ꓿ ꓕꓱ ꓟ ꓠꓬ ꓪꓴ-ꓢ ꓣꓱꓽ ꓛꓰ ꓗꓴꓸ ꓓꓴ ꓥ꓿ ꓣꓳ ꓢꓯꓼ ꓪ ꓣꓳ ꓢꓯꓼ ꓪ ꓗꓪ ꓐꓰ ꓟꓽ ꓥ꓿ ꓠꓴ ꓔꓶ ꓤ ꓔꓶ ꓓꓳ ꓐꓯ ꓣꓱꓽ ꓤ ꓣꓱꓽ ꓓꓳ ꓐꓯ ꓧꓪ ꓤ ꓧꓪ ꓓꓳ ꓐꓯ ꓠꓴ ꓔꓯ ꓶꓼ ꓤ ꓫꓵꓸ ꓤ ꓮꓽ ꓙꓵ ꓡꓱꓸ ꓖꓶ ꓔꓬ꓿ ꓠꓴ ꓔꓯ ꓶꓼ ꓤ ꓫꓵꓸ ꓤ ꓖꓶ ꓔꓬ꓿ ꓠꓴ ꓵ ꓠꓬꓲ ꓔꓬ ꓥꓳ ꓪ꓿ ꓣꓳ ꓓꓵꓽ ꓙ ꓧꓪ ꓓꓵꓽ ꓙ ꓗꓪ ꓠꓬꓲ ꓠꓹ ꓟ ꓐꓱ ꓘꓶꓸ ꓐꓰ ꓬꓰ ꓙꓰ꓿ ꓕꓱ ꓟ ꓘꓴ ꓠꓯꓸꓼ ꓗꓪ ꓣꓳ ꓠꓬ ꓙꓳ ꓣꓳ ꓟ ꓠꓲꓹ ꓟ ꓗꓪ ꓐꓰ ꓪꓴ-ꓢ ꓔꓯ ꓪꓴ-ꓢ ꓣꓱꓽ ꓛꓰ ꓔꓯ ꓫꓸ ꓟꓳ ꓐꓰ ꓐꓯ ꓐ ꓡ ꓠꓹ ꓟ ꓐꓱ ꓬꓳ ꓙꓰ꓿ ꓪꓴ-ꓢ ꓣꓱꓽ ꓛꓰ ꓔꓯ ꓫꓸ ꓟꓳ ꓐꓰ ꓐꓯˍ ꓟ ꓕꓱ ꓟ ꓠꓬ ꓐꓯ ꓐ ꓡ ꓢꓴ ꓕꓲ ꓣꓳ ꓠꓬ ꓙ ꓣꓳˍ ꓟ ꓠꓲꓹ ꓟ ꓗꓪ ꓐꓰ ꓪꓴ-ꓢ ꓣꓱꓽ ꓛꓰ ꓔꓯ ꓫꓸ ꓟꓳ ꓐꓯ ꓐ ꓡ ꓔꓬ ꓟ ꓥ ꓡꓳ꓿ ꓕꓱ ꓡꓱ ꓐꓰ ꓡꓳꓸ ꓟꓳˍ꓿ ꓖꓶ ꓡꓰ ꓠꓬꓲ ꓣꓳ ꓢꓲ ꓦꓬꓼ ꓠꓬꓲ ꓗꓪ ꓪꓴ-ꓢ ꓣꓱꓽ ꓛꓰ ꓔꓯ ꓫꓸ ꓟꓳ ꓗꓴ ꓠꓹ ꓟ ꓐꓱ ꓶ ꓮꓽ ꓘꓶꓸ ꓐꓰ ꓬꓰ ꓙꓰ꓿ ꓪꓴ-ꓢ ꓣꓱꓽ ꓛꓰ ꓔꓯ ꓫꓸ ꓟꓳ ꓗꓴ ꓟ ꓑꓶꓸ ꓓꓴ ꓠꓬꓲ ꓢꓴ ꓐꓱ ꓶ ꓔꓯ ꓢꓳ ꓓꓴ ꓗꓷ ꓡ ꓡꓳ꓿ ꓪꓴ-ꓢ ꓣꓱꓽ ꓛꓰ ꓔꓯ ꓮ ꓕꓯ ꓥ ꓟꓲ ꓫꓸ ꓟꓳ ꓔꓬ ꓗꓴ ꓢꓴ ꓕꓲ ꓣꓳ ꓤꓲ ꓠꓬꓲ ꓠꓬꓲ ꓗꓪ ꓪꓴꓽ ꓡ ꓟꓳ ꓡ ꓡꓳ꓾ ꓢꓲ ꓡ ꓗꓴ ꓡ ꓡꓳ꓿ ꓣꓱꓽ ꓬꓰ ꓟ ꓥ ꓕ ꓑꓳꓸ ꓗꓪ ꓧꓪ ꓡꓰ ꓡꓳ꓿ ꓗꓹ ꓛꓲ ꓬꓲ ꓤꓲ ꓗꓪ ꓠꓬꓲ ꓠꓬꓲ ꓢꓯꓼ ꓧꓪ ꓪꓽ ꓧꓪ ꓟ ꓙꓰ ꓐ ꓡ ꓡ ꓐ ꓡ ꓟ ꓣꓱꓽ ꓬꓰ ꓐ ꓡ ꓟ ꓮꓽ ꓙꓵ ꓡꓰ ꓠꓬ ꓪꓴ-ꓢ ꓣꓱꓽ ꓛꓰ ꓗꓪ ꓐꓰ ꓥ꓿ ꓪꓴ-ꓢ ꓡꓰ ꓣꓳ ꓔꓯ ꓢꓯꓼ ꓪꓽ ꓖꓶ ꓔꓬ ꓟ ꓑꓶꓸ ꓓꓴ ꓥ ꓡꓳ꓿ ꓖꓳ ꓟ ꓑꓶꓸ ꓓꓴ ꓠꓬꓲ ꓣꓳ ꓠꓬ ꓫꓸ ꓟꓳ ꓠꓹ ꓟ ꓐꓴ ꓘꓶꓸ ꓐꓰ ꓬꓰ ꓙꓰ꓿ ꓫꓸ ꓟꓳ ꓟ ꓠꓲꓹ ꓟ ꓡꓰ ꓣꓳ ꓞꓳ ꓞꓳ ꓢꓯꓸ ꓔꓬ ꓠꓹ ꓟ ꓐꓴ ꓮꓽ ꓘꓶꓸ ꓐꓰ ꓬꓰ ꓙꓰ꓿ ꓣꓳ ꓙꓲ-ꓢꓴ ꓢꓲ ꓪꓴꓽ ꓤꓲ ꓠꓬꓲ ꓠꓬꓲ ꓗꓪ ꓪꓴꓽ ꓡ ꓟꓳ ꓡ ꓔꓬ ꓟ ꓙꓲ-ꓢꓴ ꓢꓲ ꓕꓲ ꓣꓳ ꓤꓲ ꓠꓬꓲ ꓠꓬꓲ ꓗꓪ ꓢꓲ ꓡꓲ ꓗꓹ ꓛꓲ꓿ ꓮꓸ ꓫꓵ ꓑꓶꓸ ꓓꓴ ꓠꓬꓲ ꓢꓲ ꓡꓲ ꓗꓹ ꓛꓲ꓾ ꓢ ꓣꓱꓽ ꓛꓰ ꓡꓯ ꓫꓸ ꓟꓳ ꓗꓪ ꓟ ꓑꓶꓸ ꓓꓴ ꓗꓪ ꓮ ꓕꓯ ꓥ ꓟꓲ ꓪꓴ-ꓢ ꓔꓯ ꓫꓸ ꓟꓳ ꓢꓲ ꓠꓬꓲ ꓬꓲ ꓚꓰ ꓬꓲ ꓧꓶ ꓥ ꓕ ꓑꓳꓸ ꓗꓪ ꓙ ꓟ ꓡ ꓟ ꓣꓱꓽ ꓬꓰ ꓟ ꓟꓲ ꓐꓱ ꓘꓶ ꓥ ꓕ ꓑꓳꓸ ꓗꓪ ꓪꓴ-ꓢ ꓡꓰ ꓟꓴ ꓙꓴ ꓖꓶ ꓔꓬ ꓟ ꓑꓶꓸ ꓓꓴ ꓠꓬꓲ ꓐꓹ ꓐ ꓠꓴ ꓔꓯ ꓫꓸ ꓟꓳ ꓠꓯ ꓠꓯ ꓕꓲ ꓧꓪꓹ ꓟꓴ ꓘꓶ ꓕꓲ ꓧꓪꓹ ꓡꓰ ꓫꓸ ꓟꓳ ꓔꓬ ꓟ ꓬꓲ ꓚꓰ ꓥ ꓕ ꓑꓳꓸ ꓗꓪ ꓧꓪ ꓛꓲ ꓡ ꓕ ꓑꓳꓸ ꓥ ꓕ ꓑꓳꓸ ꓗꓪ ꓪꓴ-ꓢ ꓔꓯ ꓫꓸ ꓟꓳ ꓠꓹ ꓟ ꓐꓰ ꓬꓰ ꓙꓰ꓿ ꓓꓵꓽ ꓙꓽ ꓟ ꓠꓲꓹ ꓟ ꓐꓰ ꓙꓽ ꓣꓳ ꓟ ꓠꓲꓹ ꓟ ꓙꓳ ꓢꓴ ꓠꓬ ꓪꓴ-ꓢ ꓣꓱꓽ ꓛꓰ ꓔꓯ ꓮ ꓕꓯ ꓥ ꓟꓲ ꓫꓸ ꓟꓳ ꓔꓬ ꓐ ꓡ ꓡꓳ꓿ ꓫꓸ ꓟꓳ ꓔꓬ ꓗꓪ ꓡꓳ꓿ ꓫꓸ ꓟꓳ ꓠꓹ ꓟ ꓥ ꓟꓲ ꓢꓲˍ ꓡꓳ꓿ ꓖꓳ ꓟ ꓑꓶꓸ ꓓꓴ ꓠꓬꓲ ꓪꓴ-ꓢ ꓣꓱꓽ ꓛꓰ ꓔꓯ ꓕꓽ ꓟꓲ ꓡꓰ ꓪꓴ-ꓢ ꓣꓱꓽ ꓛꓰ ꓔꓯ ꓟꓲ ꓡꓲ ꓟꓽ ꓓ꓿ ꓪꓴ-ꓢ ꓣꓱꓽ ꓛꓰ ꓗꓪ ꓐꓰ ꓞꓳ ꓣꓳ ꓢꓯꓸ ꓔꓬ ꓢꓲ ꓠꓬꓲ ꓪꓴ-ꓢ ꓟꓬꓱ ꓔꓳ ꓔꓳ ꓡ ꓟ ꓙꓲ-ꓢꓴ ꓢꓲ ꓮ ꓐꓳ ꓣꓱꓽ ꓬꓰ ꓠꓹ ꓟ ꓐꓱ ꓶ ꓠꓬ ꓪꓴ-ꓢ ꓔꓯ ꓮ ꓕꓯ ꓥ ꓟꓲ ꓫꓸ ꓟꓳ ꓗꓴ ꓠ ꓗꓹ꓿ ꓣꓳ ꓟꓲ ꓠꓯ ꓞꓳ ꓥ ꓟ ꓑꓶꓸ ꓓꓴ ꓠꓬꓲ ꓓꓵꓽ ꓙꓽ ꓧꓶ ꓓꓵꓽ ꓙꓽ ꓟꓲꓽ ꓗꓪ ꓓꓵꓽ ꓙꓽ ꓫꓸ ꓗꓪ ꓠꓬꓲ ꓕꓳ ꓕꓲ ꓕꓳ ꓗꓪ ꓢ ꓖꓶ ꓐꓱ ꓶ ꓕꓽ ꓙꓽ ꓫꓸ ꓣꓳ ꓠꓬ ꓟꓲ ꓠꓯ ꓞꓳ ꓥ ꓟ ꓑꓶꓸ ꓓꓴ ꓠꓬꓲ ꓓꓵꓽ ꓙꓽ ꓧꓶ ꓓꓵꓽ ꓙꓽ ꓫꓸ ꓗꓪ ꓟꓸ ꓟꓲ ꓝꓲ ꓗꓪ ꓡꓰ ꓐꓯ ꓟꓽ ꓕꓲ ꓕꓳ ꓶ ꓛꓳꓽ ꓕꓱ ꓢ ꓞꓲ ꓕꓲ ꓝꓲ ꓗꓪ ꓖꓳ ꓡꓱ ꓠꓬꓲ ꓮꓸ ꓫꓵ ꓜꓽ ꓠꓯꓹ ꓡ ꓮꓸ ꓫꓵ ꓓꓳ ꓠꓯꓹ ꓡ ꓮꓸ ꓫꓵ ꓖꓪ ꓠꓯꓹ ꓡ ꓐꓰ ꓕꓽ ꓙꓽ ꓫꓸ꓿ ꓮꓸ ꓫꓵ ꓖꓪꓽ ꓠꓯꓹ ꓡ ꓐꓯ ꓢꓲ ꓠꓬꓲ ꓕꓽ ꓙꓽ ꓫꓸ ꓐꓰ ꓣꓳ ꓔꓯ ꓔꓱꓹ ꓔꓱꓹ ꓡꓰ ꓟꓸ ꓟꓲ ꓝꓲ ꓗꓪ ꓟꓸ ꓖꓶ ꓔ꓿ ꓢꓲꓽ ꓫꓬ ꓔꓳ ꓗꓪ ꓣꓳ ꓔꓯ ꓔꓱꓹ ꓔꓱꓹ ꓡꓰ ꓟꓸ ꓖꓶ ꓔ꓿ ꓓꓴꓽ ꓙꓽ ꓶꓻ ꓧꓶꓸ ꓓꓴ ꓓꓴꓽ ꓙꓽ ꓫꓸ ꓓꓴ ꓟꓽ ꓙꓳ꓿ ꓪꓴ-ꓢ ꓡꓰ ꓖꓶ ꓔ ꓟ ꓶꓼ ꓤ ꓫꓸ ꓤ ꓔꓯ ꓵ ꓠꓬꓲ ꓢꓲ ꓠꓬꓲ ꓫꓸ ꓟꓳ ꓠꓹ ꓟ ꓡꓰ ꓙꓳ ꓙꓰ꓿ ꓫꓸ ꓟꓳ ꓠꓹ ꓟ ꓠꓲꓹ ꓟ ꓕꓲ ꓟ ꓔꓯ ꓣꓳ ꓪꓴ-ꓢ ꓠꓱ ꓣꓳ ꓪꓴ-ꓢ ꓥꓳ ꓡꓳꓸ ꓙꓰ ꓡꓳ꓿ ꓢ ꓖꓶ ꓐꓯ ꓟ ꓔꓯ ꓕꓽ ꓙꓽ ꓫꓸ꓿ ꓠꓻ ꓫꓵꓽ ꓬꓰ ꓟꓽ ꓐ ꓡ꓾ ꓣꓳ ꓫꓵꓽ ꓬꓰ ꓟꓽ ꓐ ꓡ꓾ ꓣꓳ ꓢꓯꓼ ꓣꓳ ꓪꓽ ꓗꓪ ꓐꓰ ꓮꓸ ꓫꓵ ꓟꓲ ꓟꓽ ꓐ ꓡ꓿ ꓢꓲ ꓒꓽ ꓢꓯꓼ ꓪꓽ ꓗꓪ ꓐꓰ ꓡꓰ ꓣꓳ ꓙꓲ ꓐ ꓡ ꓟ ꓡ ꓐ ꓡ ꓟ ꓢꓯꓼ ꓦ ꓐ ꓡ ꓟ ꓥ ꓡꓳ꓿ ꓟꓽ ꓥ ꓠꓬ ꓢꓯꓼ ꓦ ꓟ ꓗꓪ ꓥ ꓟꓲ ꓬꓲꓼ ꓫꓸ ꓓꓴ ꓙꓳ꓿ ꓜꓽ ꓜꓽ ꓕꓲ ꓗꓪ ꓡꓰ ꓜꓽ ꓟꓽ ꓓꓵ ꓠ ꓛꓲ ꓬꓲꓼ ꓫꓸ ꓓꓴ ꓙꓳ꓿ ꓬꓲ ꓫꓵꓽ ꓬꓲ ꓒꓳꓹ ꓒꓳꓹ ꓮꓽ ꓟꓬꓹ ꓐꓰ ꓙꓳ ꓫꓸ ꓓꓴ꓿ ꓖꓳ ꓡꓱ ꓥ ꓟꓲ ꓕꓱ ꓡꓱ ꓫꓵꓽ ꓬꓲꓼ ꓫꓸ ꓓꓴ ꓬꓲ ꓫꓵꓽ ꓬꓲ ꓒꓳꓹ ꓒꓳꓹ ꓗꓪ ꓐꓰ ꓢꓲ ꓒꓽ ꓡꓰ ꓣꓳ ꓔꓯ ꓧꓪꓸ ꓧꓪ ꓡꓰ ꓧꓳꓽ ꓗꓳ ꓖꓶ ꓔꓬ ꓙꓲ ꓐ ꓡ ꓡ ꓐ ꓡ ꓡꓳ꓿ ꓧꓪ ꓜꓽ ꓧꓪ ꓓꓳ ꓐ ꓡ ꓡꓳ꓿ ꓧꓪ ꓜꓽ ꓧꓪ ꓓꓳ ꓟ ꓗꓪ ꓶꓼ ꓤ ꓫꓵꓹ ꓤ ꓖꓶ ꓔꓬ ꓔꓶ ꓤ ꓔꓶ ꓓꓳ ꓟ ꓗꓪ ꓟꓬꓽ ꓡ ꓐꓶ ꓡ ꓞꓲ ꓔꓬ ꓟꓬꓽ ꓡ ꓐꓶ ꓡ ꓢꓲ ꓠꓬꓲ ꓮꓽ ꓟꓬꓹ ꓐꓰ ꓶꓼ ꓫꓸ ꓟꓶ ꓔꓬ ꓝꓲ꓿ ꓣꓳ ꓔꓯ ꓒꓴ ꓤ ꓫꓵ ꓤ ꓧꓪ ꓠꓬ ꓒꓴ ꓤ ꓫꓵ ꓤ ꓮꓽ ꓟꓬꓹ ꓐꓰ ꓖꓶ ꓔꓬ꓿ ꓢꓲ ꓠꓲ ꓧꓪ ꓠꓬ ꓢꓲ ꓠꓲ ꓮꓽ ꓟꓬꓹ ꓐꓰ ꓖꓶ ꓔꓬ꓿ ꓠꓴ ꓓꓵꓽ ꓙꓽ ꓖꓪ ꓠꓬꓲ ꓢꓲ ꓠꓬꓲ ꓠꓴ ꓔꓯ ꓖꓶ ꓔ ꓟ ꓶꓼ ꓤ ꓫꓵ ꓤ ꓕꓯ ꓠꓬ ꓛꓲ ꓟ ꓔꓯ ꓠꓴ ꓓꓵꓽ ꓙꓽ ꓖꓪ ꓠꓬꓲ ꓔꓬ ꓥꓳ ꓪ꓿ ꓠꓴ ꓓꓵꓽ ꓙꓽ ꓫꓸ ꓔꓬ ꓡ ꓓꓵꓽ ꓙꓽ ꓶꓻ ꓧꓶ ꓔꓬ ꓡ ꓡꓳ ꓗꓷ ꓙꓲ ꓡꓱ ꓡꓳ ꓗꓷ ꓠꓹ ꓟ ꓐꓴ ꓠꓴ ꓬꓳ ꓙꓬ ꓟ-ꓕꓲ-ꓕꓳ 6 ꓕꓱ ꓟ 31 ꓝꓲ ꓗꓪ ꓢ ꓗꓷ ꓐꓴ ꓕꓽ ꓙꓽ ꓫꓸ ꓐꓰ ꓕꓱ ꓡꓱ ꓐꓰ ꓐꓯˍ ꓟ ꓔꓯ ꓣꓳ ꓡꓳꓸ ꓟꓳ꓿ ꓖꓶ ꓡꓰ ꓠꓬꓲ ꓣꓳ ꓤꓲ ꓦꓬꓼ ꓠꓬꓲ ꓗꓪ ꓙꓽ ꓫꓸ ꓓꓴ ꓮꓸ ꓫꓵ ꓙꓳˍ ꓠꓬ ꓡꓳ ꓗꓷ ꓢꓲ ꓒꓽ ꓟꓬꓱ ꓗꓪ ꓐꓰ ꓢꓲ ꓒꓽ ꓡꓰ ꓣꓳ ꓔꓯ ꓥꓳ ꓙꓱ ꓖꓶ ꓔꓬ ꓟ ꓕꓱ ꓟ ꓔꓯ ꓣꓳ ꓧꓪ ꓛꓲ ꓢꓲ ꓠꓬꓲ ꓗꓹ ꓗꓹ ꓛꓲ ꓛꓲ ꓞꓳ ꓞꓳ ꓢꓯꓸ ꓔꓬ ꓠꓹ ꓟ ꓐꓰ ꓣꓳ ꓬꓰ ꓙꓬ ꓟꓸ ꓟꓲ ꓝꓲ ꓕꓱ ꓟ ꓮꓸ ꓫꓵ ꓑꓶꓸ ꓓꓴ ꓠꓬꓲ ꓕꓱ ꓡꓱ ꓐꓰ ꓐꓯˍ ꓐꓯ ꓠꓬ ꓢꓲ ꓒꓽ ꓬꓰ-ꓢꓴ ꓚꓵ ꓚꓵ ꓚ ꓗꓳꓸ ꓡ ꓟ ꓥ ꓡꓳ꓿ ꓮꓸ ꓫꓵ ꓑꓶꓸ ꓠꓬꓲ ꓕꓱ ꓡꓱ ꓐꓰ ꓚ ꓐꓯ ꓠꓬ ꓬꓲ-ꓢꓷ-ꓡꓰ ꓟꓵꓽ ꓗꓪ ꓬꓲ-ꓢꓷ-ꓡꓰ ꓞꓳ ꓫꓵꓽ ꓐꓴ ꓔꓯ ꓣꓳ-ꓟ ꓐꓴ ꓙꓲˍ ꓟ ꓦꓬꓼ ꓠꓬꓲ ꓥ ꓡꓳ꓿ ꓕꓱ ꓟ ꓘꓴ ꓠꓯꓸ ꓗꓪ ꓬꓲ-ꓢꓷ-ꓡꓰ ꓞꓳ ꓫꓵꓽ ꓐꓴ ꓤꓲ ꓦꓬꓼ ꓠꓬꓲ ꓗꓪ ꓜꓽ ꓓꓴ ꓖꓪꓽ ꓓꓴ ꓬꓲ ꓫꓸ ꓡꓳ꓿ ꓧꓪ ꓜꓽ ꓧꓪ ꓓꓳ ꓔ ꓟ ꓮꓽ ꓙꓵ ꓡꓱꓸ ꓣꓳ-ꓟ ꓐꓴ ꓔꓯ ꓣꓳ-ꓟ ꓙꓵꓽ ꓪ ꓙꓳ ꓢꓴ ꓐꓴ ꓔꓯ ꓡꓯꓼ ꓙꓱ ꓠ ꓗꓹ ꓟ ꓤꓲ ꓦꓬꓼ ꓠꓬꓲ ꓥ ꓡꓳ꓿ ꓕꓱ ꓡꓱ ꓐꓰ ꓬꓲ ꓫꓸ ꓔꓬ ꓟ ꓤꓲ ꓦꓬꓼ ꓠꓬꓲ ꓗꓪ ꓢꓲ ꓒꓽ ꓬꓰ-ꓢꓴ ꓡꓰ ꓕꓱ ꓡꓱ ꓐꓰ ꓢꓯꓼ ꓪ ꓖꓶˍ ꓟ ꓮꓸ ꓟꓲ ꓞꓲ ꓕꓲ ꓞꓲ ꓥ ꓡꓳ꓿ ꓟ-ꓕꓲ-ꓕꓳ 6 ꓕꓱ 25 ꓝꓲ ꓗꓪ ꓖꓳ ꓡꓱ ꓠꓬꓲ ꓠꓴ ꓪꓽ ꓔꓯ ꓥꓪ ꓐꓯ ꓖꓶ ꓠꓬꓲ ꓠꓴ ꓪꓽ ꓠꓬ ꓮꓸ ꓫꓵ ꓤ ꓮꓸ ꓫꓵ ꓓꓳ ꓢꓲ ꓢꓯꓸ ꓔꓬ ꓠꓹ ꓡ ꓐꓰ ꓕꓽ ꓙꓽ ꓫꓬ꓿ ꓮꓸ ꓫꓵ ꓐꓳ ꓠꓹ ꓡ ꓐꓰ ꓟꓲ ꓕꓽ ꓛꓲ꓿ ꓢꓯꓼ ꓟꓬ ꓠꓬ ꓜꓽ ꓓꓴ ꓢꓲ ꓟꓽ ꓞꓲ ꓒꓵꓽˍ ꓡꓳ ꓟꓽ ꓥ ꓡ꓿ ꓖꓳ ꓙꓱꓽˍ ꓟꓲ ꓖꓪꓽ ꓓꓴ ꓢꓲ ꓟꓽ ꓞꓲ ꓒꓵꓽˍ ꓡꓳ ꓟꓽ ꓥ ꓡ꓿ ꓢꓯꓸ ꓔꓬ ꓠꓹ ꓟ ꓐꓱ ꓶ ꓜꓽ ꓓꓴ ꓗꓪ ꓓꓴ ꓬꓲ ꓫꓸ ꓟ ꓕꓱ ꓟ ꓔꓯ ꓓꓵꓽ ꓙꓽ ꓶ ꓧꓶ ꓟꓽ ꓛꓵ꓿ ꓕꓽ ꓓꓵꓽ ꓙꓽ ꓐꓰ ꓐꓯ ꓓ꓿ ꓕꓽ ꓙꓽ ꓫꓸ ꓐꓰ ꓕꓱ ꓕꓱ ꓡꓰ ꓟꓸ ꓖꓶ ꓔ꓿ ꓢꓲ ꓒꓽ ꓐꓰ ꓕꓲ ꓡꓰ ꓐꓰ ꓞꓳ ꓜꓳ ꓢꓯꓸ ꓔꓯ ꓢꓲ ꓠꓬꓲ ꓢꓲ ꓒꓽ ꓠꓯꓸꓼ ꓗꓪ ꓢꓲ ꓒꓽ ꓣꓱꓽ ꓛꓰ ꓔꓯ ꓘꓳ ꓣꓴ ꓟꓴ ꓢꓴ ꓙꓲ-ꓢꓴ ꓢꓲ ꓮ ꓐꓳ ꓤꓲ ꓦꓬꓼ ꓠꓬꓲ ꓗꓪ ꓢꓲ ꓡꓲ ꓗꓹ ꓛꓲ ꓟ ꓒ ꓑꓲꓸ ꓐꓰ ꓙꓳˍ ꓡꓳ꓿ ꓓꓵꓽ ꓙꓽ ꓶ ꓧꓶ ꓓꓴ ꓓꓵꓽ ꓙꓽ ꓫꓸ ꓓꓴ ꓮꓸ ꓫꓵ ꓟꓲ ꓟꓽ ꓙꓳ꓿ ꓪꓴ-ꓢ ꓔꓯ ꓪꓽ ꓪꓴꓽ ꓘꓳ ꓢꓲ ꓠꓬꓲ ꓪꓴ-ꓢ ꓔꓯ ꓢꓳ ꓔ ꓢꓲ ꓠꓬꓲ ꓪꓴ-ꓢ ꓐꓰ ꓕꓲ ꓡꓰ ꓐꓰ ꓞꓳ ꓜꓳ ꓢꓯꓸ ꓔꓬ ꓢꓴ ꓤꓲ ꓠꓬꓲ ꓠꓬ ꓗꓹ ꓛꓲ ꓡꓳ꓿ ꓪꓴ-ꓢ ꓠꓬ ꓣꓳ ꓔꓯ ꓚꓰꓼ ꓔ ꓟ ꓑꓶꓸ ꓓꓴ ꓠꓬꓲ ꓢꓯꓼ ꓟꓬ ꓐꓰ ꓖꓳ ꓓꓱ ꓠꓬ ꓬꓲ ꓡꓰ ꓖꓶ ꓔ ꓟ ꓥ꓿ ꓬꓲ ꓡꓰ ꓖꓶ ꓔ ꓟ ꓑꓶꓸ ꓓꓴ ꓠꓬꓲ ꓬꓲ ꓣꓱꓽ ꓛꓰ ꓔꓯ ꓣꓳ ꓫꓸ ꓟꓳ ꓠꓹ ꓟ ꓐꓱ ꓶ ꓬꓳ ꓙꓰ꓿ ꓣꓳ ꓠꓲꓹ ꓟ ꓔꓯ ꓢꓲ ꓒꓽ ꓡꓰ ꓧꓪ ꓔꓬ꓿ ꓣꓳ ꓠꓲꓹ ꓟ ꓠꓬ ꓢꓲ ꓒꓽ ꓔꓯ ꓫꓸ ꓟꓳ ꓐꓰ ꓐꓯ ꓔꓬ ꓥꓳ ꓪ꓾ ꓫꓸ ꓟꓳ ꓔꓬ ꓥꓳ ꓪ꓿ ꓫꓸ ꓟꓳ ꓗꓪ ꓟ ꓠꓲꓹ ꓟ ꓕꓱ ꓟ ꓮꓽ ꓘꓶꓸ ꓐꓰ ꓬꓳ ꓙꓰ꓿ ꓬꓲ-ꓢꓷ-ꓡꓰ ꓞꓳ ꓢꓯꓹ ꓔꓯ 40 ꓘꓳꓼ ꓟ ꓠ ꓑ ꓑ ꓖꓶ ꓙꓽ ꓢꓲ ꓠꓬꓲ ꓕꓱ ꓡꓱ ꓐꓰ ꓚꓬꓴ ꓙ ꓠꓬꓲ ꓙ ꓡꓳꓸ ꓙ ꓔ ꓙ ꓡꓳ꓿ ꓣꓳ ꓫꓬꓹ ꓕꓳ ꓠꓯꓸꓼ ꓗꓪ ꓡꓳꓸ ꓟꓳˍ꓿ ꓬꓲ ꓔꓲ ꓑꓱ ꓗꓪ ꓮ ꓓꓯ ꓐꓰ ꓬꓲ ꓪꓽ ꓐꓱ ꓖꓪ ꓓꓴ ꓙꓽ ꓖꓶ ꓔ ꓟ ꓔꓯ ꓣꓳ ꓡꓳꓸ ꓟꓳˍ꓿ ꓠꓬꓲꓸ ꓠꓬꓲ ꓣꓳ ꓔꓯ ꓮꓸ ꓫꓵ ꓛꓸ ꓡꓰ ꓓꓴ ꓟꓽ ꓙꓳ ꓠ ꓛꓲ ꓪꓴ-ꓢ ꓡꓰ ꓥꓳ ꓙꓱ ꓖꓶ ꓔꓬ꓿ ꓣꓳ ꓔꓯ ꓮꓸ ꓫꓵ ꓛꓸ ꓐꓯˍ ꓟ ꓪꓴ-ꓢ ꓢꓷꓸˍ ꓡꓳ꓿ ꓡꓳꓸ ꓟꓳˍ ꓡꓳ꓿ ꓬꓲ ꓡꓰ ꓬꓲ ꓙꓲ ꓛꓲ ꓡ ꓕꓯ ꓣꓳ ꓐꓱ ꓶ ꓮꓽ ꓙꓵ ꓡꓱꓸ ꓙꓽ ꓖꓶ ꓔ ꓟ ꓥ ꓡꓳ꓿ ꓖꓳ ꓟ ꓑꓶꓸ ꓓꓴ ꓠꓬꓲ ꓓꓵꓽ ꓙꓽ ꓫꓸ ꓓꓴ ꓓꓵꓽ ꓙꓽ ꓶ ꓧꓶ ꓓꓴ ꓮꓸ ꓫꓵ ꓟꓲ ꓟꓽ ꓙꓳ꓿ ꓣꓳ ꓤꓲ ꓠꓬꓲ ꓠꓬꓲ ꓗꓪ ꓣꓳ ꓢꓲ ꓒꓽ ꓐꓰ ꓕꓲ ꓡꓰ ꓐꓰ ꓞꓳ ꓜꓳ ꓢꓯꓸ ꓔꓯ ꓢꓲ ꓠꓬꓲ ꓢꓲ ꓒꓽ ꓠꓲꓹ ꓡꓶꓽ ꓐꓰ ꓞꓳ ꓜꓳ ꓢꓯꓸ ꓔꓯ ꓢꓲ ꓠꓬꓲ ꓢꓲ ꓒꓽ ꓟꓬꓱ ꓓꓳꓽ ꓔꓳ ꓡ ꓠꓹ ꓟ ꓡꓰ ꓣꓳ ꓙꓰ꓿ ꓢꓲ ꓒꓽ ꓟꓬꓱ ꓘꓶꓽ ꓔꓯ ꓣꓳ ꓬꓰ ꓠꓹ ꓟ ꓣꓳ ꓙꓰ꓿ ꓚꓲ ꓚꓬ ꓤꓲ ꓠꓬꓲ ꓠꓬꓲ ꓗꓪ ꓐꓰ ꓢꓴ ꓐꓱ ꓶ ꓔꓯ ꓢꓳ ꓓꓴ ꓒꓬꓱꓼ ꓡ ꓝꓲ ꓠꓽ ꓗꓹ꓿ ꓮꓸ ꓫꓵ ꓑꓶꓸ ꓓꓴ ꓠꓬꓲ ꓕꓱ ꓡꓱ ꓐꓰ ꓐꓯ ꓣꓳ ꓫꓸ ꓟꓳ ꓗꓪ ꓟ ꓗꓪ ꓐꓰ ꓫꓸ ꓟꓳ ꓟ ꓠꓲꓹ ꓟ ꓗꓪ ꓐꓰ ꓞꓳ ꓜꓳ ꓢꓯꓸ ꓔꓬ ꓟ ꓑꓶꓸ ꓓꓴ ꓠꓬꓲ ꓑꓶ ꓞꓳ ꓐꓴ ꓡꓳꓸ ꓠꓬꓲ ꓗꓹ ꓕꓯ ꓥ ꓟꓲ ꓢꓲ ꓡꓲ ꓗꓹ ꓛꓲ ꓟ ꓔꓯ ꓡꓳꓸ ꓟꓳ꓿ ꓣꓳ ꓤꓲ ꓠꓬꓲ ꓠꓬꓲ ꓗꓪ ꓐꓰ ꓢꓴ ꓐꓱ ꓶ ꓔꓯ ꓢꓳ ꓓꓴ ꓒꓬꓱꓼ ꓡ ꓟ ꓔꓯ ꓡꓳꓸ ꓟꓳ꓿ ꓙꓲˍ ꓟ ꓟꓵꓽ ꓐꓬꓱꓼ ꓘꓶꓽ ꓣꓱꓽ ꓬꓰˍ ꓟ ꓐꓳ ꓓꓴ ꓠꓬꓲ ꓢꓴ ꓐꓱ ꓶ ꓔꓯ ꓢꓳ ꓓꓴ ꓒꓵꓽ ꓡ꓿ ꓪꓴ-ꓢ ꓟꓵꓽ ꓐꓬꓱꓼ ꓘꓶꓽ ꓣꓱꓽ ꓬꓰˍ ꓟ ꓐꓳ ꓓꓴ ꓠꓬꓲ ꓗꓹ ꓛꓲˍ ꓟ ꓣꓱꓽ ꓛꓰ ꓠꓯꓸ ꓘꓳ ꓣꓴ ꓟ ꓠꓬꓲ ꓠꓬꓲ ꓣꓳ ꓤꓲ ꓠꓬꓲ ꓗꓪ ꓗꓹ ꓛꓲˍ ꓟ ꓢꓲ ꓠꓯꓸ ꓗꓪ ꓞꓳ ꓢꓯꓸ ꓔꓬ ꓟꓶ ꓢꓲ ꓠꓬꓲ ꓪꓴ-ꓢ ꓟꓯꓸ ꓓꓳ ꓔꓳ ꓡ ꓠꓹ ꓟ ꓐꓱ ꓶ ꓠꓬ ꓙ ꓣꓳˍ ꓟ ꓠꓲꓹ ꓟ ꓡꓰ ꓪꓴ-ꓢ ꓡꓰ ꓫꓸ ꓟꓳ ꓗꓴ ꓠ ꓗꓹ꓿ ꓪꓴ-ꓢ ꓣꓱꓽ ꓛꓰ ꓡꓯ ꓫꓸ ꓟꓳ ꓢꓲ ꓠꓬꓲ ꓠꓴ ꓓꓵꓽ ꓙ ꓧꓶꓸ ꓓꓵ ꓓꓵꓽ ꓙ ꓫꓸ ꓓꓴ ꓮꓽ ꓙꓵ ꓡꓱꓸ ꓔꓯ ꓡꓳ ꓖꓶ ꓢꓲ ꓠꓬꓲ ꓪꓴ-ꓢ ꓐꓰ ꓕꓲ ꓡꓰ ꓐꓰ ꓞꓳ ꓢꓯꓸ ꓔꓬ ꓢꓲ ꓪꓴ-ꓢ ꓟꓯꓸ ꓓꓳ ꓔꓳ ꓡ ꓟ ꓙꓲ-ꓢꓴ ꓢꓲ ꓐꓴ ꓒꓵꓽ ꓡ ꓝꓲ ꓡꓯ꓿ ꓫꓸ ꓟꓳˍ ꓟ ꓠꓲꓹ ꓟ ꓗꓪ ꓐꓰ ꓞꓳ ꓢꓳ ꓢꓯꓸ ꓔꓬ ꓗꓪ ꓟ ꓙꓲ-ꓢꓴ ꓢꓲ ꓐꓴ ꓣꓱꓽ ꓣꓱꓽ ꓬꓰ ꓡꓯ ꓐꓰ ꓕꓱ ꓟꓬ ꓫꓵꓽ ꓤ ꓗꓪ ꓐꓰ ꓪꓴ-ꓢ ꓐꓯ ꓗꓷ ꓐꓰ ꓙꓻ ꓡꓯꓽ ꓘꓳ ꓠꓲꓹ ꓫꓵˍ ꓟ ꓥ ꓡꓳ꓿ ꓑ ꓙꓽ ꓢꓴ ꓙꓲ-ꓢꓴ ꓢꓲ ꓡꓲ ꓗꓹ ꓛꓲˍ ꓟ ꓣꓱꓽ ꓛꓰ ꓘꓳ ꓣꓴ ꓟꓴ ꓝꓲ꓿